ꓕꓲ ꓟꓵ ꓡꓰ ꓕꓲ ꓟꓵ ꓗꓪ ꓔꓬ ꓟ ꓮꓽ ꓐ ꓮ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓟꓴꓽ ꓗꓪ ꓝꓲ ꓓꓴ ꓐꓴ ꓑꓮꓽ ꓦꓬꓼ ꓠꓬꓲ ꓥ ꓡꓳ꓿ ꓟꓴꓽ ꓗꓪ ꓝꓲ ꓓꓴ ꓐꓴ ꓠꓬ ꓪꓴ-ꓢ ꓡꓰ ꓟꓲ ꓠꓯ ꓔꓯ ꓟꓽ ꓚꓬꓹ ꓢꓲ ꓕꓯ ꓡꓰ ꓪꓴ-ꓢ ꓡꓰ ꓚꓰꓼ ꓔ ꓟ ꓦ ꓗꓳ ꓓꓱ ꓥ ꓡꓳ꓿ ꓟꓴꓽ ꓗꓪ ꓝꓲ ꓓꓴ ꓐꓴ ꓔꓯ ꓟꓳ-ꓢꓲ ꓐꓯ ꓠꓬ ꓦ ꓗꓳ ꓓꓱ ꓡꓰ ꓥ ꓢꓲ ꓧꓪꓽ ꓗꓳ ꓓꓱ ꓟꓽ ꓙꓳ꓿ ꓬꓲ ꓪꓽ ꓬꓰˍ ꓟ ꓟꓬꓽ ꓐꓲ ꓕꓲ ꓪꓺꓼ ꓬꓲ ꓪꓽ ꓔꓯ ꓟꓲ ꓖꓶ ꓔ ꓟ ꓥ ꓡꓳ꓿ ꓟꓴꓽ ꓗꓪ ꓝꓲ ꓓꓴ ꓟꓲ-ꓘꓷ-ꓡꓷ ꓠꓬ ꓢ-ꓓꓯ ꓔꓯ ꓢꓲ ꓡꓯꓽ ꓧꓳ ꓠꓹ ꓟ ꓪꓴ-ꓢ ꓡꓰ ꓙꓵꓽ ꓪ ꓖꓶ ꓗꓷ ꓟ ꓪꓴꓸ ꓠꓬꓲ ꓪꓴ-ꓢ ꓡꓰ ꓐꓰ ꓮꓽ ꓟ ꓥ ꓧꓳꓸ ꓬꓲ-ꓢꓷ-ꓡꓰ ꓗꓪ ꓟꓸ ꓟꓲ ꓥ ꓡꓳ꓿ ꓪꓴ-ꓢ ꓠꓬ ꓟꓴꓽ ꓗꓪ ꓝꓲ ꓓꓴ ꓟꓲ-ꓘꓷ-ꓡꓷ ꓔꓯ ꓪꓴ-ꓢ ꓔꓯ ꓓꓽ ꓔꓳ ꓔ ꓟ ꓡꓴ-ꓢꓲ-ꓩ ꓔꓯ ꓮꓽ ꓘꓶꓸ ꓗꓹ ꓛꓲˍ ꓟ ꓑ-ꓣ-ꓓꓲ ꓟꓴꓽ ꓗꓪ ꓐꓰ ꓖꓼ ꓓꓳ ꓗꓷˍ ꓟ ꓥ ꓡꓳ꓿ ꓟꓳꓸ ꓖꓶ ꓓꓴ ꓕꓳ ꓶ 12 ꓕꓱ 7 ꓝꓲˍ ꓐꓰ 8 ꓝꓲ ꓗꓪ ꓟꓴꓽ ꓗꓪ ꓗꓪ ꓠꓬ ꓟꓯꓼ ꓢꓲ ꓡꓯꓽ ꓘꓳˍ ꓟ ꓙꓳˍ ꓡꓳ꓿ ꓟꓲ-ꓘꓷ-ꓡꓷ ꓐꓰ ꓬꓲ ꓝꓲ ꓓꓴ ꓐꓴ ꓠꓬ ꓡꓴꓽ ꓐꓰ ꓢꓲ ꓡꓯꓽ ꓘꓳˍ ꓕꓯ ꓡꓴꓽ ꓐꓰ ꓬꓲ ꓝꓲ ꓓꓴ ꓐꓴˍ ꓟꓲ ꓬꓲ ꓪꓽ ꓔꓯ ꓓꓽ ꓔꓳ ꓡ ꓡꓳ꓿ ꓖꓳ ꓡꓱ ꓥ ꓟꓲ ꓡꓴꓽ ꓠꓬ ꓧꓪꓸ ꓡꓰ ꓟꓽ ꓘꓴ ꓠꓬꓲ ꓟꓴꓽ ꓗꓪ ꓗꓪ ꓟꓲ ꓬꓲ ꓔꓬ ꓖꓴ ꓟꓽ ꓙꓳ ꓗꓷ ꓡꓰꓳ ꓐꓰ ꓢꓲꓽ ꓫꓬ ꓕꓳ ꓶ ꓗꓪ ꓐꓳ ꓔ ꓟ ꓥ ꓡꓳ꓿ ꓖꓳ ꓡꓱ ꓥ ꓟ ꓪꓴꓸ ꓠꓬꓲ ꓟꓴꓽ ꓗꓪ ꓝꓲ ꓓꓴ ꓟꓲ-ꓘꓷ-ꓡꓷ ꓠꓬ ꓡꓴ-ꓢꓲ-ꓩ ꓔꓯ ꓖꓼ ꓓꓳ ꓗꓷ ꓟ ꓟꓲ ꓥ ꓡꓳ꓿ ꓝꓮꓲ ꓟꓳꓸ ꓖꓶ ꓓꓴ ꓕꓳ ꓶ 20 ꓕꓱ 10 ꓝꓲ ꓗꓪ ꓞꓳ ꓤ ꓔꓯ ꓟꓸ ꓒꓬꓽ ꓢꓴ ꓢ-ꓓꓯ ꓔꓯ ꓠꓬ ꓓꓴ ꓪꓴꓽˍ ꓐꓰ ꓟꓽ ꓔꓱꓹˍ ꓟ ꓟꓷꓽ ꓠꓷꓹ ꓝꓸ ꓢꓴ ꓔꓬ ꓖꓴ ꓡꓳ ꓐꓽ ꓮꓸ ꓔꓳꓸ ꓬꓲꓻ ꓐꓱ ꓗꓪ ꓡꓳ ꓧꓳꓽ ꓗꓷˍ ꓡꓳ꓿ ꓬꓲ ꓪꓽ ꓠꓬ ꓟꓳꓼ ꓡꓳ ꓢ ꓘꓪ ꓮ ꓕꓯˍ ꓟꓲ ꓖꓳ ꓗꓪ ꓫꓸ ꓙꓵ ꓟꓶꓽ ꓙꓲˍ ꓥꓳ ꓐꓰ ꓢꓲꓽ ꓫꓬ ꓕꓳ ꓶ ꓗꓪ ꓡꓳꓸ ꓟꓳꓻ ꓪ ꓓꓻˍ ꓡꓳ꓿ ꓖꓳ ꓡꓱ ꓥ ꓟ ꓪꓴꓸ ꓠꓬꓲ ꓢ-ꓓꓯ ꓠꓬ ꓟꓴꓽ ꓗꓪ ꓕꓯꓽ ꓢꓲ ꓗꓪ ꓔꓬ ꓟ ꓪ ꓡꓰꓳ꓿ ꓝꓮꓲ ꓟꓴꓽ ꓗꓪ ꓝꓲ ꓓꓴ ꓚ ꓑꓶ ꓡꓶ ꓠꓬ ꓪꓴ-ꓢ ꓬꓲ ꓶꓼ ꓓꓳ ꓫꓴꓸ ꓓꓳ ꓐꓯ ꓑꓶ ꓢꓴ ꓕꓲ ꓣꓳ ꓥ ꓡꓳ꓿ ꓖꓳ ꓟ ꓑꓶꓸ ꓓꓴ ꓪꓴ-ꓢ ꓠꓬ ꓟꓴꓽ ꓗꓪ ꓝꓲ ꓓꓴ ꓚ ꓑꓶ ꓡꓶ ꓔꓯ Power of God ꓟꓲ ꓖꓶ ꓔ ꓟ ꓥ ꓡꓳ꓿ ꓚ ꓑꓶ ꓡꓶ ꓠꓬ ꓟ-ꓡꓲ-ꓬ ꓔꓯ ꓬꓰ-ꓢꓴ ꓦꓵꓻ ꓡ ꓟ ꓓꓳꓽ ꓔꓯˍ ꓟꓲ ꓐꓯ ꓟꓸ ꓖꓶ ꓢꓴ ꓥ ꓡꓳ꓿ ꓟ-ꓡꓲ ꓠꓬ ꓟꓴꓽ ꓗꓪ ꓝꓲ ꓓꓴ ꓔꓯ ꓥꓪ ꓠꓬ ꓤ ꓟꓶ ꓡꓯꓸ ꓚꓵ ꓥ ꓠꓬꓲ ꓕꓱ ꓟ ꓮ ꓡꓲ ꓐꓲ ꓒꓬꓱꓼ ꓡ ꓓꓹ ꓢꓰꓽ ꓐꓲ ꓐꓯˍ ꓕꓯ ꓟꓴꓽ ꓗꓪ ꓝꓲ ꓓꓴ ꓚ ꓑꓶ ꓡꓶ ꓠꓬ ꓟ-ꓡꓲ ꓔꓯ ꓮ ꓡꓲꓳ ꓐꓯ ꓠꓬ ꓪꓴ-ꓢ ꓬꓲ ꓟꓽ ꓐ ꓡ ꓟ ꓮꓸ ꓫꓵˍ ꓟꓲ ꓟꓽ ꓙꓳ꓿ ꓐꓰ ꓒꓳꓹ ꓖꓶˍ ꓟ ꓥ ꓡꓳ꓿ ꓖꓳ ꓡꓱ ꓥ ꓟ ꓐꓴ ꓠꓬꓲ ꓟꓴꓽ ꓗꓪ ꓝꓲ ꓓꓴ ꓚ ꓑꓶ ꓡꓶ ꓠꓬ ꓪꓴ-ꓢ ꓬꓲ ꓶꓼ ꓓꓳ ꓫꓵꓹ ꓓꓳ ꓐꓯ ꓑꓶ ꓝꓲ ꓢꓴ ꓟꓴꓽ ꓗꓪ ꓝꓲ ꓓꓴ ꓕꓲ ꓪꓽˍ ꓟꓲ ꓥ ꓡꓳ꓿ ꓬꓲ ꓠꓬ ꓪꓴ-ꓢ ꓶꓼ ꓓꓳ ꓫꓵꓹ ꓓꓳ ꓔꓯ ꓚ ꓢꓴ ꓐꓴ ꓔꓯ ꓥ ꓟꓲ ꓬꓲꓻ ꓙ ꓔ ꓙ ꓢꓴ ꓟꓴꓽ ꓗꓪ ꓝꓲ ꓓꓴ ꓕꓲ ꓪꓽˍ ꓟꓲ ꓥ ꓡꓳ꓿ ꓝꓮꓲ ꓟꓴꓽ ꓗꓪ ꓝꓲ ꓓꓴ ꓣ-ꓩ-ꓬꓲ ꓠꓬ ꓧꓪ ꓗꓳꓸ ꓓꓱꓽˍ ꓐꓰ ꓦ ꓕꓲ ꓒꓳꓹ ꓗꓪ ꓠꓻ ꓔꓬ ꓢꓴ ꓔꓯ ꓬꓲꓻ ꓙ ꓔ ꓙ ꓢꓴ ꓪꓴ-ꓢ ꓡꓰ ꓙꓵꓽ ꓪ ꓖꓶ ꓔ ꓟ ꓟꓴꓽ ꓗꓪ ꓝꓲ ꓓꓴ ꓕꓲ ꓪꓽˍ ꓟꓲ ꓥ ꓡꓳ꓿ ꓗꓪ ꓝꓲ ꓓꓴ ꓣ-ꓩ-ꓯ ꓟꓲ ꓠꓬ ꓪꓴ-ꓢ ꓠꓯ ꓞꓲꓼ Medicine of God ꓐꓯˍ ꓟ ꓥ ꓡꓳ꓿ ꓟꓴꓽ ꓗꓪ ꓝꓲ ꓓꓴ ꓣ-ꓩ-ꓯ ꓠꓬ ꓔꓴ-ꓐꓲ-ꓬ ꓐꓯˍ ꓟ ꓡ ꓞꓳ ꓕꓲ ꓪꓽ ꓠꓱꓸ ꓐꓯ ꓟꓴꓽ ꓗꓪ ꓙꓲˍ ꓟ ꓚ ꓖꓴ ꓗꓪ ꓬꓲꓻ ꓙ ꓔ ꓙ ꓢꓴ ꓥ ꓡꓳ꓿ ꓔꓴ-ꓐꓲ-ꓬ ꓔꓯ ꓢ-ꓓꓯ ꓡꓯꓼ ꓒꓯꓹ ꓗꓪ ꓐꓰ ꓚꓱꓹ ꓙ ꓢꓴ ꓟꓴꓽ ꓗꓪ ꓝꓲ ꓓꓴ ꓕꓲ ꓪꓽˍ ꓟꓲ ꓥ ꓡꓳ꓿ ꓖꓳ ꓟ ꓡꓰ ꓟꓽ ꓞꓲ ꓔꓴ-ꓐꓲ-ꓬ ꓬꓲ ꓐꓹ ꓐ ꓟꓬ ꓢꓶꓽ ꓔꓯ ꓥ ꓟꓲ ꓝꓮꓲ ꓡꓳꓸ ꓟꓳꓻ ꓪ ꓠꓹ ꓟ ꓫꓬꓹ ꓖꓶ ꓢꓴ ꓟꓴꓽ ꓗꓪ ꓝꓲ ꓓꓴ ꓕꓲ ꓪꓽˍ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓟꓲ ꓔꓯ ꓠ ꓠꓬꓲˍ ꓕꓯ ꓟꓴꓽ ꓗꓪ ꓝꓲ ꓓꓴ ꓣ-ꓩ-ꓯ ꓠꓬ ꓥꓪ ꓠꓬꓲ ꓟꓲ ꓠꓬ ꓣ-ꓩ-ꓯ ꓥꓳ꓿ ꓬꓲ ꓡꓰ ꓐꓯ ꓖꓶˍ ꓟ ꓫꓸ ꓕꓱ ꓘꓶꓽ ꓠꓬ ꓥꓪ ꓠꓬ ꓪꓴ-ꓢ ꓟꓲꓽ ꓙꓬ ꓗꓪ ꓟꓲꓽ ꓬꓰ ꓔꓬ ꓟ ꓟꓴꓽ ꓗꓪ ꓝꓲ ꓓꓴ ꓫꓵꓽ ꓣꓳ ꓟ ꓕꓲ ꓣꓳ ꓥ ꓡꓳ ꓐꓰ ꓐꓯ ꓖꓶˍ ꓟ ꓥ ꓡꓳ꓿ ꓟꓴꓽ ꓗꓪ ꓝꓲ ꓓꓴ ꓐꓴ ꓠꓬ ꓣꓳ ꓔꓯ ꓥ ꓟꓲ ꓡꓳꓸ ꓙ ꓔ ꓙ ꓢꓴ ꓐꓴ ꓥ ꓡꓳ꓿ ꓠ ꓡꓳꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿